Mary ᑐᑲᓚᐅᕗᖓ ᐳᐃᒍᖅᑐᕐᒥᐅᖅᓱᖓ. ᖃᓄᐃᙱᓯᐊᕐᓂᓕᕆᔨᒃᑯᓂ ᐱᓇᓱᐊᖅᐳᖓ. ᐊᒻᒪᓗ ᐅᕙᖓ Carol, Carol ᐴᓇᕗᖓ, ᖃᓗᓈᕈᕗᖓ. ᐅᑭᐅᖅ ᐊᒥᓱᓂ ᓄᓇᕕᒦᓕᖅᑯᖓ ᐳᕙᖅᑐᒦᖓ. Mary-ᒥ ᐱᓇᓱᐊᕋᑎᖃᖅᐳᖓ ᓄᓇᓕᒦᓗᐊᑦ. ᐊᓇᓯᐅᑎᕗᖓ. ᐱᓇᓱᐊᕗᑦ ᒪᕐᕉᓂᒃ ᐊᑎᖃᓕᖅᑐᐃᑦ. ᐊᑎᓕᐅᖅᑕᕕᓂᕗᑦ ᐃᓄᓕᒫᒥ ᑐᕌᓐᓇᓚᖓᕐᒥ ᐱᕙᓪᓕᐊᑎᑦᓯᔨ. ᐊᒻᒪᓗ ᐅᕕᒃᑲᓂ ᐊᓈᓇᕆᔭᐅᓗᒻᒥ ᐊᑖᑕᕆᔭᐅᓗᒻᒥ ᐃᓚᕆᑦᓱᑕ. ᐱᓇᓱᐊᕈᓯᑕᒫᑦ ᑲᑎᒪᒃᑲᐃᓱᕈᒻᒥᕗᒍᑦ ᐃᓄᒻᒪᕆᓂᖅᓴᒥᒃ ᐅᕕᒐᖅᑐᒥᓗ. ᐱᕙᓪᓕᐊᑎᑦᓯᔨ ᐊᑎᓕᒃ ᐃᕋᐃᓕᓵᓱᕈᑦᓱᑕ ᐊᒻᒪᓗ ᓂᕆᑦᓯᐊᒥᓗ ᒥᑦᓵᓄᑦ ᐃᓕᓴᕐᓗᑕ. ᐱᓇᓱᐊᕈᓯᑕᒫᑦ ᖃᑦᑕᒥᔪᒍᑦ. ᐃᓚᒌᑦᓱᑕ. ᐊᑎᖅᑖᕆᓚᐅᕋᕗᑦ Carol-ᓗ ᐃᓱᒪᑦᓴᓯᐅᖃᑦᑕᓚᐅᕋᓐᓄᒃ ᖃᓄᖅ ᐊᑎᖃᕆᐊᕐᒪᖔᑕ ᐅᕕᒃᑲᐃᑦ ᐊᓈᓇᐅᓕᖅᑐᐃᑦ. ᓂᕐᓖᑦ ᑎᑭᓲᕈᒪᑕ ᓯᕿᓂᕐᒥᑦ ᑕᕐᕋᓕᐊᖅᓱᑎᒃ, ᕿᑐᕐᖏᐅᕆᐊᖅᑐᖅᓱᑎᒃ. ᑕᐃᒪ ᒪᓐᓂᑦᑖᑐᐊᕋᒥ ᑕᒫᓂ ᕿᑐᕐᖏᐅᓱᑎᒃ, ᐊᕕᓚᖓ ᐊᕈᓇᐃᓱᑎᒃ, ᐅᑎᓕᑐᐊᕐᒥᒍᑎᒃ ᑭᓯᐊ ᐅᑎᓕᕋᓗᐊᕋᒥ ᑲᑎᒪᑎᓂᓲᕈᒪᑕ ᓂᕐᓖᑦ. ᑖᓐᓇ ᐱᐅᒋᓕᕋᑦᑎᒍ ᐊᑎᖅᑖᕆᓚᐅᕋᕗᑦ. ᑕᐃᒪ ᐊᓪᓚᙳᐊᖅᑕᐅᑎᓂᐊᓕᕋᑦᑎᒍ ᐃᓚᒌᑦᓱᑕ. Carol-ᓗ ᐃᓕᓴᐃᓲᕈᓗᒍ ᐅᕕᒐᖅᑑᓱᑎᒃ ᐊᓈᓇᐅᓕᖅᑐᓂᒃ ᐊᒻᒪᓗ ᓄᑕᕋᑦᓴᓕᓐᓂᒃ ᐃᑲᔪᖅᓯᒪᑦᓱᒋ ᐃᓕᓴᓲᕗᖅ. ᒫᓂ ᐃᓕᓴᕐᕕᖃᖅᓱᑕ ᐅᕕᒃᑲᐃᑦ ᓴᐳᒻᒥᔨᒃᑯᑦ ᐊᓪᓚᕕᖁᑎᖓᓐᓂᒃ, ᑲᑎᒪᕕᖓᓐᓂᒃ. ᑕᒫᓂ ᑲᑎᒪᑎᙳᐊᓲᕗᑦ ᐊᓪᓕᕇᖅᑐᑦ ᑕᒫᑦ 1:30 to 4 ᐅᓪᓗᒃᑯᑦ. ᐊᒥᓱᙳᐸᓪᓕᐊᑎᓐᓇᒥᔪᐃᑦ ᐃᑭᑦᑐᐊᖃᑦᑕᓚᐅᕐᒥᓱᑎᒃ. ᐊᒥᓱᕈᖅᐸᓪᓕᐊᓗᐃᑦ ᐃᓕᓴᓲᕗᑦ. Christina ᐃᑲᔪᖅᓯᒪᓚᐅᓗᒃ ᐸᕐᓇᐃᓯᒪᓚᐅᕋᑦᑕ ᖃᓄᐃᓚᖓᓛᕐᒪᖔᑦ ᐱᓇᓱᐊᕐᓂᕆᓚᖓᓚᖓ ᐅᕙᑦᑎᓐᓂᒃ ᐃᑲᔪᕐᓂᒃ. ᐃᓄᒻᒪᕆᓐᓂᓗ ᑲᑎᓯᑦᓱᓂ, ᐊᒻᒪᓗ ᐱᐊᕋᑦᓴᐃᓕᓐᓂᒃ ᑲᑎᓯᑦᓱᓂ, ᐊᒻᒪᓗ ᐅᕕᒐᖅᑑᓱᑎᒃ ᐊᓈᓇᐅᓗᓂᒃ ᑲᑎᓯᓚᐅᓗᒃ ᓂᕿᑦᓯᐊᖃᑦᑕᕆᐊᖃᕐᓂᐅᒃ ᒥᑦᓵᓄᑦ ᐃᓕᓴᐃᑦᓱᓂ ᐅᕙᑦᑎᓐᓂᒃ ᑕᐃᒃᑯᓂᖓ. Calcium makes strong bones, and protein makes strong what? Muscles. That's right. It gives you strong muscles, so you need protein for your muscles to develop. But there's another really important, it's a mineral, another thing that we find a lot in meat. This is a key word, it's called iron. Okay, we find ᓂᕿᑐᐃᓐᓇᒧᐊᓕᖓᓗ ᐊᐅᐸᖅᑐᒦᑦᑐᖅ, ᐅᑯᐊ ᑐᒃᑐᕕᓃᑦ, ᐃᖃᓗᕕᓃᑦ, ᓇᑦᓯᕕᓃᑦ, ᐊᐅᖃᑦᓯᐊᓇᖅᑐᒧᑦ, ᐊᒻᒪᓗ ᓄᑭᖃᑦᓯᐊᓇᖅᑐᒧᑦ ᓂᕿᑐᐃᓐᓇᐃᑦ, ᐅᑯᐊ ᐱᑦᐅᑎᖃᖅᓱᑎᒃ ᓂᕿᑐᐃᓐᓇᐃᑦ, ᐊᐅᖃᑦᓯᐊᓂᕐᒧᑦ, ᓄᑭᖃᑦᓯᐊᓂᕐᒧᑦ. It's a common problem with babies because when they're babies and they're drinking only milk is that there's not a lot of iron. So when they do start to eat, it's important to give them, like, stuff that's fortified with iron, so like the pablum and cereals that have iron in them, so that they can have more iron in their body to give them strong blood. Okay, that's gonna lead us on to the, this is general healthy eating. Right? You want to try to have this kinds of foods in your diet so that, and in your house and in your habits, so that your children will grow up with this kind of food. ᑖᒃᑯᐊ ᓯᑎᒪᐃᓕᖅᓯᖓᓚᖃᔪᐃᑦ ᓂᕆᑦᓯᐊᕆᐊᖃᕐᓂᒧᑦ ᑎᒥᒧᑦ, ᐊᒻᒪᓗ ᕿᑐᕐᖓᑎᓄᑦ ᐊᐃᑦᑐᒃᑑᑎᖃᑦᑕᕆᐊᖃᕋᑦᑎᒍ ᒥᑭᔪᓂᖏᓐᓂ ᑐᑭᓯᒪᓂᐊᕐᒪᑕ ᖃᓄᐃᑦᑐᓂᒃ ᓂᕆᑦᓯᐊᕆᐊᖃᕆᐊᕐᒪᖔᑕ. ᑖᒃᑯᐊ ᑕᐃᒪᐃᓚᖓᓚᖃᔪᐃᑦ. ᑐᓴᐅᑎᒥᖃᑎᒋᓚᐅᕐᒥᔭᕗᑦ ᖃᓄᖅ ᓂᕿᑦ ᑎᒥᑦᑎᓂᒃ ᐃᑲᔪᕈᓐᓇᑎᒋ ᖃᓄᖅ ᐃᑲᔪᖅᓯᒍᓐᓇᒪᖔᑕ ᐅᖅᓱᖃᓗᐊᖅᑐᓂ ᓂᕆᑦᑕᐃᓕᒪᓂᕐᒥ ᐃᓕᓴᐃᓚᐅᔪᒻᒥᔪᑦ ᑐᓴᐅᑎᒃᑰᖃᑦᑕᓱᓂᓗ ᖃᑦᑎᒋᓚᐅᔪᒻᒥᔭᕗᑦ. ᐃᓄᒻᒪᕇᑦ ᖃᐅᔨᒪᙱᑕᕆᓲᒥᓂᒃ ᐅᖅᓱᑐᓗᐊᕆᐊᖃᙱᓐᓂᕐᒥ ᑐᑭᓯᑎᑕᐅᓚᐅᕐᓗᒍ. ᐊᒻᒪᓗ ᐃᓚᖏᑦ ᐃᔮᖅᑐᑕᒥᑕ ᒥᑦᓵᓄᑦ ᐃᒪᐃᑦᑐᓂᒃ ᐃᔮᖅᑐᐳᖓ ᓚᓚᕿᑦᓱᑎᒃ, ᖃᐅᔨᑦᓱᑎᒃ ᖃᓄᐃᑦᑑᒻᒪᖔᑦ ᐃᔮᖅᑐᑕᖓ. ᑎᒥᖓᑕ ᒪᒪᖅᓴᐅᑎᖃᓗᐊᕐᓂᐅᒃ ᐊᒻᒪᓗ ᐅᖅᓱᖃᓗᐊᕐᓂᐅᒃ ᐃᔮᖅᑐᑕᐅᓂᕆᓲᖅ, ᐃᓛ ᐃᔮᖅᑐᓲᕐᒪᑕ ᑕᐃᒪᐃᑦᑐᓂᒃ ᖃᐅᔨᖃᑦᑕᓚᐅᕐᓗᒍ ᐃᓄᒻᒪᕇᑦ ᖃᐅᔨᒪᙱᑕᒥᓂᒃ. ᐊᒻᒪᓗ ᐅᕙᑦᑎᓐᓂ ᐱᓇᓱᐊᕐᓂᕙᒍᑦ ᐃᑲᔪᖅᑯᐊᓚᐅᕐᒥᔪᖅ. ᑲᔪᓯᕈᒪᓂᖅᓴᑎᑕᐅᓚᐅᕐᓗᒍ ᑖᑦᓱᒥᖓ. ᐱᐊᕋᑦᓴᓕᐊᐱᒻᒥ ᑲᒪᑐᐊᕋᑦᑕ ᐱᐊᖅᑖᑲᐃᔨᒥ ᑐᙵᓱᖁᔨᕗᒍᑦ ᐃᓚᐅᑦᓯᐊᕈᓐᓇᑐᐃᑦ ᐊᒻᒪᓗ ᑭᒍᑎᕐᓂᐊᑎᑦ ᐃᑲᔪᖅᑎᖓ ᖃᐃᓯᒪᓱᕈᒻᒥᔪᖅ ᐊᒻᒪᓗ social services ᐃᓅᓕᕆᔨᒃᑯᓂ ᐃᑲᔪᖅᑕᐅᓱᕈᒻᒥᕗᒍᑦ Youth Protection-ᑯᓂᒐᓚᐃᑦ. ᐊᓈᓯᐅᑎᒻᒪᕆᓗ ᖃᐃᖁᔨᑐᐊᕋᑦᑕ ᖃᐃᓱᕈᒻᒥᔪᐃᑦ, ᖃᐃᓯᒪᑦᓯᐊᓱᕈᒻᒥᔪᐃᑦ. ᑎᒥᐅᔪᓕᒫᓂ ᐃᓛ ᒪᕐᕈᐃᓐᓇᐅᖓᖏᓐᓇᓄᑦ ᐃᑲᔪᖅᑎᒌᓲᕋᑦᑕ ᓄᓇᓕᒻᒥ ᑎᒥᐅᔪᓂ ᖃᐅᔨᑎᑦᓯᓵᖅᓱᓄᑦ ᓱᓇ ᐱᓐᓇᐃᓗᑕᐅᓕᕐᒪᖔᑦ ᐅᖃᐅᑎᔭᐅᔪᕕᓂᐅᑦᑐᐊᕋᓐᓄᒃ ᑎᒥᐅᔪᐃᑦ ᑲᑎᖅᓵᓲᕗᖅ. ᑕᐃᒪ ᐊᖏᖃᑎᒌᑦᓯᐊᑕᐅᒻᒪᑕ ᐱᕙᓪᓕᐊᓯᓂᐊᓕᕋᓐᓄᒃ ᖃᓄᐃᓕᐅᕐᓗᒍ ᐃᑯᓪᓗᒥᕋᔭᕐᒪᖔᑦ ᐱᓇᓱᐊᖃᑎᒌᓱᑦᓱᑕ. ᒪᕐᕈᐃᓐᓇᐅᑦᓱᓄᑦ ᐱᓇᓱᐊᓲᖑᙱᑦᑐᖅ ᑎᒥᐅᔪᓂ ᐃᓚᖃᖅᓱᓄᑦ ᑭᓯᐊᓂ ᐱᕙᓪᓕᐊᕙᓪᓕᐊᓲᕈᓗᒍ. ᓄᓇᓕᒃ ᒪᓕᑦᓱᒍ ᖃᓄᐃᑦᑑᓂᖓ ᖃᐅᔨᑦᓴᕈᓲᕈᒻᒪᑦ ᓄᓇᓕᒃ. ᐊᑦᑎᕇᑦᑑᓂ ᐃᓕᓴᕐᕕᒻᒥ ᐱᓇᓱᐊᖅᑕᐅᔪᒻᒪᕆᐅᓚᐅᔪᒪ ᐃᓕᓴᕐᕕᒻᒧᖃᑦᑕᕆᐊᖃᓚᐅᔪᒍᖅ. ᒪᐅᖓ ᐱᒋᐊᖅᑳᓯᔪᖓ. ᑭᒍᑎᖃᙱᑦᑐᙳᐊᑦᓴᓚᖓᕗᓯ. ᑭᒍᑎᖃᙱᑦᑐᙳᐊᑦᓴᓚᖓ. ᑭᒍᑎᒃᑲ ᐅᑯᐊ. ᑭᖑᕗᖅ? ᐊᓂ. ᐊᒪᕈᐃ. ᑭᖑᕙᓚᖅᐱᑦ? ᐊᒪᕈᓕᒫᓚᓯᔪᖅ. ᑭᖑᕕᑦ? ᐊᒪᕈᓕᒫᖅ. ᐊᒃᑐᕆᑦᑑᓂᕐᒥᒃ ᐅᖄᒋᐊᖅᑐᓱᓄᒃ ᐃᓪᓴᕐᒥᒧᑦ. ᑐᑭᓯᑦᓯᐊᖁᔨᑦᑐᐊᕋᓂ ᐃᓪᓵᓂᒃ ᖃᓄᖅ ᐊᒃᑐᕆᑦᑑᓂᒃ ᐱᐅᙱᑎᒋᒻᒪᖔᑦ, ᐊᒻᒪᓗ ᑕᐃᒪᐃᓕᐅᕆᐊᖃᙱᓐᓂᕐᒥᒃ ᑐᑭᓯᑎᒍᒪᑐᐊᕋᑦᑎᒋᑦ ᐱᙳᐊᕈᓯᕐᒥᒃ ᐃᓚᖏᓐᓂᒃ ᐊᑐᖅᑎᓲᕗᑦ ᐆᑦᑑᑎᒋᑦᓱᒍ ᐊᐱᖅᓲᑎᓂᒃ ᐊᐱᖅᓱᖃᑦᑕᓱᒋᑦ. ᐃᒪᐃᑦᑑᑐᐊᕈᕕᓪᓕ ᖃᓄᖅ ᐱᙳᐊᕆᔭᐅᑐᐊᕈᕕᑦ ᐃᓅᖃᑎᓐᓅᕕᑦ ᖃᓄᖅ ᐊᑑᑎᖃᑦᑕᕋᔭᖅᑭᓕ. ᑕᐃᒪ ᑭᐅᒍᓐᓇᓯᐊᕐᓂᐊᓕᕐᒪᑦ ᖃᓄᐃᓕᐅᕆᐊᖃᕋᔭᕐᒪᖔᒻᒥ. ᑕᐃᒪᐃᑦᑐᓚᒃᑳᓂᒃ ᐱᙳᐊᑲᐃᓲᕈᓗᒍ ᐃᓪᓵᓄᑦ ᐊᐃᓕᑐᐊᕈᓐᓄᖅ. ᓱᓇᐃᓐᓇ bullying, ᓱᓇᐃᓐᓇ bullying? ᑕᑉᐸᑐᓵᕐᓂᖅ. ᐹᓂᖅ. ᕼᐃᒃᑲᐃ. ᐋᓐᓂᑎᕆᓂᖅ. ᐱᒋᐊᖃᑦᑕᐃᓂᖅ. ᐊᑎᕐᓗᑲᐃᓂᖅ. ᐅᑯᐊᓕ? ᐊᓐᓄᕌᕗᑦ. ᐊᓐᓄᕌᑎᓂᒃ ᓇᖅᑯᓵᕆᓂᖅ. ᓱᓇᓗ? ᐊᓗᖅᓱᑐᓂᒃ ᑕᐃᒪᐃᓕᐅᕆᓚᒃᑳᓂᖅ. ᐊᕼᐊ, ᐊᓗᖅᓱᑐᓂᒃ ᑕᐃᒪᐃᓕᐅᕆᓚᒃᑳᓂᖅ. ᐊᓗᖅᓴᑐᐃᓪᓗ ᐊᓗᖅᓴᙱᑦᑐᐃᓘᒐᑦᑕ. ᑕᐃᒪᐃᑦᑑᒪᑕ ᐃᓄᔭᑦ, ᑕᐃᒪᙵᑦ ᐱᐅᓯᐅᓚᖓᒻᒪᑦ. ᐊᓐᓄᕌᖃᑦᓯᐊᙱᑦᑐᓂᒃ ᑕᑯᓐᓇᑕᐃᓕᖃᑦᑕᕆᐊᖃᖅᐳᒍᑦ. ᕼᐃ. ᐃᑲᓗᖔᕐᓗᒍ. ᐃᑲᓗᖔᕐᓗᒍ ᖃᑦᑕᕆᐊᓕᕗᑦ. ᓱᓕᔪᖅ, ᓱᓕᙱᑦᑐᖅ. 300. 300? 300 points ᑕᓚᖓᓗᒃ, 300 points ᑕᓚᖓᓗᒃ. ᐊᖑᑎᑐᐊᖅ ᐳᓕᓲᖅ? ᓱᓕᙱᑦᑐᖅ. ᓱᓕᙱᑦᑐᖅ. ᑭᓇᓗᓲᖅ? ᐊᕐᓇᓗᒃ. ᐊᕐᓇᓗᒃ. ᓱᓕᑦᓯᐊᑐᖅ. ᑲᕙᕆᐅᑎᖃᑎᖃᓕᑐᐊᕋᒪ ᑭᓇᑐᐃᓐᓇᒥᒃ ᖃᓄᐃᓘᓲᒍᕕᑦ. ᕿᒪᑦᓯᓲᒍᕗᖓ, ᑲᕙᖅᓱᖓ, ᓂᐸᐃᑕᖅᓱᖓ, one. ᐅᖃᖃᑎᖃᓲᒍᕗᖓ ᑕᐃᑦᓱᒥᖓ ᐃᓄᒻᒥᒃ, two. ᐅᖃᖃᑎᖃᓲᒍᕗᖓ ᓱᓕᔪᖅᓴᑐᒥᒃ ᐅᕙᓐᓂᒃ, three. ᓂᙵᓲᒍᕗᖓ ᓯᑕᒪᖓᑦ. ᐋᖅᑭᖃᑎᖃᕋᓱᐊᓲᒍᕗᖓ ᑲᕙᖃᑎᓐᓃᕙᖓ ᑕᓪᓕᒪᖓᑦ. ᐃᓛᓃᙱᑦᑑᓲᒍᕗᖓ ᑕᒻᒪᑐᐊᕋᒪ. ᐊᓕ ᓱᓚᖓᒻᒪᑦ ᖃᓄᐃᓕᒪᖔᖅᐱᑦ? ᐃᓛᓃᙱᑦᑑᓲᒍᕗᖓ. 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 ᐃᓕ. ᖃᓄᖅ. Four. Number five. Number five is ᐋᖅᑭᖃᑎᖃᕋᓱᐊᓲᒍᕗᖓ ᑲᕙᖃᑎᓐᓃᕙᖓ. ᐃᓕ. Number five. Number five, ᑖᓐᓇᓴᐃᓐᓇᖅ. Number five. Number five. Number five. Number five. ᐋᖅᑭᖃᑎᖃᓲᒍᕗᖓ ᑲᕙᖃᑎᓐᓃᕙᖓ. ᓈᒻᒪᓈᖅᑐᐃᑦ. ᑖᒃᑯᐊ ᐊᐃᑦᑐᑐᐊᓲᒃ. ᓈᒻᒪᓈᖅᑐᐃᑦ. ᐱᓐᓱᐊᕈᓯᑕᒫᑦ ᑲᑎᒪᒃᑲᐃᓱᕈᒻᒥᕗᒍᑦ, ᐃᕋᐃᓕᓵᓱᕈᑦᓱᑕ ᐊᒻᒪᓗ ᓂᕆᑦᓯᐊᒥᓗ ᒥᑦᓵᓄᑦ ᐃᓕᓴᕐᓗᑕ. ᐱᓐᓱᐊᕈᓯᑕᒪᖃᑦᑕᒥᐅᒍᑦ. ᐊᕐᕌᒍᓕᒫᒥ Carolyn-ᒥ ᐱᓐᓱᖃᑎᖃᓕᕋᒪ ᐃᑲᔪᖅᓯᒪᔪᖅ, ᐃᓛ ᐃᑲᔪᖅᓯᕈᐊᕐᕈᐊᑐᖅ Carol ᐅᕙᓐᓂᒃ ᐃᓕᓴᐃᓲᕈᑦᓱᓂᓗ ᖃᓄᐃᑦᑑᒻᒪᖔᑦ ᐱᓐᓱᒐ ᖃᐅᔨᒪᓪᓗᐊᓕᕐᓇᖓ ᑭᓯᐊᓂ ᐃᑲᔪᖅᓯᒪᕐᕈᐊᓂᖓᓄᑦ ᐃᓕᑦᓯᐸᓪᓕᐊᔪᖓ. ᐃᓐᑐᑐᐊᕋᓄᒃ ᐱᕙᓪᓕᐊᓂᖅᓵᕋᓛᙱᑕᕗᑦ. ᐃᓪᓚᖃᕐᓗᓂ ᐳᕗᓐᑐᒥᐅᒥ ᑭᓯᐊᓂ ᐃᑲᔪᖅᑕᐅᓂᖅᓵᓱᕈᕗᒍᑦ, ᐃᒻᒥᓂᖅᑲᓛᙱᓪᓗᒍᑦ. ᐃᓐᑐᐊᖏᓪᑕ ᑕᒫᓂ ᐳᕗᓐᑐᒥ. ᐃᑲᔪᖅᑕᐅᓗᓄᒃ ᑭᓯᐊᓂ ᐱᕙᓪᓕᐊᓂᖅᓵᑎᑕᕗᑦ ᑖᓐᓇ ᐊᑕᐅᑦᓯᑯᓗᑕ. ᐃᓗᓐᑕ ᐊᑖᑕᕗᒍᑦ, ᐃᓗᓐᑕ ᐊᓈᓇᕗᒍᑦ, ᐊᔾᔨᑐᐃᓐᓇᐅᕗᒍᑦ. ᐃᑲᔪᕋᑎᓪᓗᑕ ᐱᐅᓂᖅᓵᒻᒪᓕ, ᐱᐅᓂᖅᓵᓲᖅ. ᓄᓇᓕᕗᑦ ᐳᕗᓐᑐᒥᐅᕋᑦᑕ ᖃᓄᐃᙱᓯᐊᕐᓂᒧᑦ ᐃᑲᔪᖅᓯᒪᕈᒪᑦᓱᓄᒃ ᐳᕗᓐᑐᒥᐅᓂᒃ. ᐃᓛ ᑲᔪᓯᓚᖓᕗᒍᒃ. ᖃᓄᑐᐃᓐᓇᓯᐊ ᐱᓐᓱᐊᕆᐊᖃᓕᑐᐊᕋᓐᓄᒃ ᐃᑲᔪᖅᓯᒪᕈᒪᕋᓐᓄᒃ ᓄᓇᓕᑦᑎᓂᒃ. ᖃᓄᐃᙱᓯᐊᕐᓂᒨᓕᖓᑐᐊᖅᐸᑦ. ᐊᒻᒪᓗ ᐃᒻᒥᓂᒃ ᐃᑲᔪᖅᑕᐅᓱᓄᒃ. ᑕᐃᒪᐃᓗᕆᐊᖅᐳᒍᑦ ᑎᓚᒍᓗᐊᕋᑕᐃᑦ ᐃᓚᖓᓂ ᑕᒐ Mary ᕿᑎᕐᖑᐊᖃᕐᒥᒐᒪ ᐅᕕᒃᑲᓂᒃ. ᐊᖅᓱᕋᓇᖅᑐᐊᓘᓲᖃᑕᐅᓱᕈᒻᒥᕗᒍᑦ. ᐃᑲᔪᖅᑕᐅᖅᑳᓱᕈᕗᒍᑦ ᑕᐃᒪ. ᐃᑲᔪᖅᑕᐅᒐᑦᑕ ᖃᐃᕈᒪᒃᑲᐃᕈᒪᕗᒍᑦ ᐃᓄᒥᒃ, ᐊᓕᐊᓇᖅᑐᒥᒃ, ᐃᑲᔪᖅᑕᐅᕈᓐᓇᑐᒥᒃ. ᐃᓚᐅᑦᓯᐊᓱᕈᕗᒍᑦ ᑕᐃᒃᑯᓂᖓ, ᑲᔪᓯᑦᓯᐊᕈᒪᒻᒥᔭᕗᑦ ᐅᑭᐅᑦ ᐊᒥᓱᓂ. ᐊᒻᒪᓗ ᓇᑯᕐᒦᒃᐳᒍᑦ ᐃᑲᔪᖅᑐᐃᑦ ᑕᒫᓂ ᐳᕗᓐᑐᒥ. ᑕᐃᒪᖓ ᐃᑲᔪᖅᑕᐅᓲᕋᓐᓄᒃ. ᑮᓇᐅᔭᐃᑦ ᑲᒪᔪᑐᐊᓱᕈᑦᓱᓂ ᑭᓯᐊᓂ ᑖᓐᓇ ᑮᓇᐅᔭᖃᐃᑕᐅᓱᕈᒻᒪᑦ ᒐᕙᒪᒃᑯᓂ ᐃᓄᓕᑦᓯᕕᒥ ᐊᖑᓚᖅᑳᕋᖅᓱᓄᒃ. ᑭᓯᐊᓂ ᑮᓇᐅᔭᐃᑦ ᒐᕙᒪᒃᑯᓂ ᖃᐃᑕᐅᖔᓲᖅ ᑲᒪᒋᔭᐅᑦᓱᓂ ᐃᓄᓕᑦᓯᕕᒃᑯᓂ. ᑭᓐᑐᐃᓐᓇᒃᑯᑦ ᖃᐃᓯᒪᕈᓐᑐᐃᑦ. ᐅᕕᒃᑲᒍᓗᐊᖅᐸᑦ, ᐃᓄᒪᕆᒍᓗᐊᖅᐸᑦ, ᐃᓄᒪᕆᒐᓚᐃᑦ ᑎᒍᐊᓱᕈᒻᒪᑕ ᖃᐃᓯᒪᑦᓯᐊᕈᓐᑐᐃᑦ. ᐊᒻᒪᓗ ᐃᓄᒪᕆᓂᖅᓴᐃᑦ ᐅᖃᐅᓯᒃᑯᑦ ᐃᑲᔪᕋᑕᐅᓲᑦ. ᑕᑯᔪᕕᓂ ᐊᒥᓱᐊᓗᒻᒥ ᐊᒻᒪᓗ ᐊᒥᓱᓂᖅᓴᒥ ᐱᐊᕐᒥ ᑲᒪᔪᕕᙱᒃᑎᓪᓗᒍ ᐃᓄᒪᕇᑦ ᐅᕕᒃᑲᓂᖅᓴᒥ ᐅᕋᑐᐊᕋᒥ ᐃᑲᔪᖅᑯᐊᓲᑦ.